ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓲ ꓔꓬ ꓢꓰꓽ ꓢꓯꓸ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓓꓵ ꓕꓯ ꓟ ꓠꓬꓲꓸ ꓠꓬꓲ ꓡ ꓞꓳ ꓞꓳ ꓙꓳ ꓚꓱ ꓟꓴ ꓘꓴꓻ ꓐꓰ ꓫꓸ ꓕꓱ ꓟ ꓚꓱꓹ ꓐꓰ ꓟꓴ ꓗꓪ ꓡꓰ ꓫꓴ ꓔꓲ ꓣꓳ ꓐꓳ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲ ꓫꓬ ꓕꓳ ꓝꓲ ꓔꓯ ꓓꓵ ꓕꓯ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓴ ꓬꓲ ꓡꓯ꓿ ꓠꓬꓲꓸ ꓠꓬꓲ ꓗꓪ ꓠꓬ ꓢꓲ ꓒꓽ ꓬꓰ-ꓢꓴ ꓠꓬ ꓬꓲ ꓚꓲ ꓛꓰꓽ ꓗ ꓠ-ꓢ-ꓡꓱ ꓗꓪ ꓙꓰ ꓢꓲ ꓟꓽ ꓖꓶ ꓟꓽ ꓚꓱ ꓡꓳ ꓟꓳꓻ ꓪ ꓡꓳ꓿ ꓢꓲ ꓒꓽ ꓬꓰ-ꓢꓴ ꓠꓻ ꓦꓲ ꓠꓬꓲ ꓕꓯ ꓝꓲ ꓦꓲ ꓗꓪ ꓟꓸ ꓖꓶ ꓕꓯ ꓬꓲ ꓪ ꓠꓬ ꓓꓳꓽ ꓙ ꓮ ꓡꓲ ꓢꓲ ꓐꓯ ꓘꓶ ꓮ ꓟꓬ ꓫꓵ ꓐꓰ ꓐꓯ ꓡꓯꓽ ꓘꓳ ꓢꓲ ꓠꓬꓲ ꓬꓰ-ꓢꓴ ꓔꓯ ꓟꓽ ꓒꓴ ꓬꓰ ꓟ ꓥ ꓡꓳ꓿ ꓮꓽ ꓘꓶꓸ ꓶꓼ ꓞꓹ ꓔꓬ ꓟꓲ ꓟꓳꓻ ꓪ ꓟꓽ ꓓ ꓟ ꓡꓰ ꓐꓰ ꓮꓽ ꓘꓶꓸ ꓠꓶꓽ ꓞꓹ ꓔꓬ ꓥ ꓟꓲ ꓟꓽ ꓟꓳꓻ ꓟ ꓡꓰ ꓥ ꓡꓳ꓿ ꓠ-ꓢ-ꓡꓱ ꓗꓪ ꓔꓬ ꓢꓴ ꓠꓬ ꓢꓲ ꓒꓽ ꓬꓰ-ꓢꓴ ꓔꓯ ꓪꓴ-ꓢ ꓤ ꓔꓲ ꓚꓳ ꓙ ꓢꓴ ꓐꓰ ꓟꓽ ꓟꓳꓻ ꓔꓬ ꓟ ꓠꓬ ꓠꓶꓽ ꓞꓹ ꓔꓬ ꓟꓽ ꓑꓶꓸ ꓓꓴ ꓥ ꓡꓳ꓿ ꓢꓲ ꓒꓽ ꓠꓬ ꓠ-ꓢ-ꓡꓱ ꓢꓴ ꓖꓳ ꓕꓲ ꓣꓳ ꓙꓵꓻ ꓠꓲꓹ ꓟꓽ ꓙꓳ ꓟꓽ ꓑꓶꓸ ꓓꓴ ꓬꓰ-ꓢꓴ ꓔꓯ ꓟꓽ ꓘꓳ ꓣꓴ꓿ ꓢꓲ ꓒꓽ ꓬꓰ-ꓢꓴ ꓣꓳ ꓟ ꓙꓵꓻ ꓗꓪ ꓡꓰ ꓢꓷꓸ ꓢꓴ ꓡꓰ ꓢꓲ ꓒꓽ ꓠꓲꓹ ꓗꓪ ꓔꓬ ꓟ ꓙꓵꓽ ꓪꓽ ꓐꓰ ꓢꓷꓸ ꓠꓲꓹ ꓔꓯ ꓟꓽ ꓘꓳ ꓣꓴ꓿ ꓢꓲ ꓒꓽ ꓠꓬ ꓢꓷꓸ ꓡꓰ ꓓꓴ ꓐꓰ ꓟꓸ ꓖꓶ ꓘꓶꓽ ꓔꓯ ꓢꓷꓸ ꓙ ꓟꓳ ꓙ ꓔꓬ ꓥ ꓟꓲ ꓢꓲ ꓒꓽ ꓔꓯ ꓟꓽ ꓙꓵ ꓕꓱ ꓟ ꓠꓬ ꓣꓳ ꓙꓵꓻ ꓠꓲꓹ ꓔꓯ ꓟꓶꓽ ꓡꓰ ꓝꓲˍ ꓟ ꓢꓴ ꓔꓯ ꓠꓬꓲ ꓟꓽ ꓟꓴˍ ꓟ ꓟꓽ ꓠꓲꓹ ꓫꓵˍ ꓟ ꓠꓲꓹ ꓟ ꓔꓯ ꓟꓽ ꓖꓶ ꓔ ꓡꓳ꓿ ꓪꓴ-ꓢ ꓠꓲꓹ ꓗꓪ ꓔꓬ ꓟ ꓣꓳ ꓙꓵꓻ ꓠꓲꓹ ꓠꓬ ꓮ ꓟꓬ ꓛꓲ ꓬꓲ ꓠꓯꓸ ꓡ ꓕꓶꓻ ꓞꓹ ꓡ ꓥꓪ ꓔꓯ ꓟꓽ ꓟꓳꓻ ꓠꓬꓲˍ ꓟꓲ ꓙꓵꓻ ꓢꓴ ꓠꓽ ꓶꓼ ꓙꓳ ꓫꓵꓻ ꓙꓳˍ ꓡꓳ꓿ ꓐꓯˍ ꓟ ꓢꓲ ꓫꓬ ꓕꓳ ꓶ ꓝꓲ ꓔꓯ ꓓꓴꓽ ꓙꓽ ꓢꓲ ꓠꓬꓲ ꓪꓴ-ꓢ ꓠꓲꓹ ꓗꓪ ꓙꓵꓻ ꓠꓲꓹ ꓕꓶꓻ ꓞꓹ ꓢꓲ ꓢꓰꓸ ꓔꓬ ꓛꓳ ꓫꓱꓽ ꓠꓯꓸ ꓟ ꓣꓱꓽ ꓛꓰ ꓔꓯ ꓶꓼ ꓓꓰꓽ ꓓꓴ ꓬꓲꓼ ꓡꓯꓸ ꓐꓰ ꓠꓬꓲꓸ ꓠꓬꓲ ꓟ ꓢꓲ ꓫꓬ ꓕꓳ ꓶ ꓗꓪ ꓐꓰ ꓢꓰꓼ ꓖꓶ ꓩꓴ ꓡ ꓥꓳ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟꓽ ꓖꓶ ꓡ ꓟ ꓠꓲꓹ ꓠꓲꓹ ꓡ ꓞꓳ ꓢꓲ ꓙꓳ ꓚꓱ ꓔꓯ ꓠ ꓠꓹ ꓘꓳ ꓣꓴ ꓓꓴ ꓬꓲꓼ ꓡꓯ꓿ ꓠꓲꓹ ꓠꓵˍ ꓟ ꓬꓲꓼ ꓤ ꓠꓬꓲ ꓤ ꓐꓴ ꓣꓳ ꓔꓬ ꓟ ꓟꓲ ꓠꓯ ꓕꓱ ꓟ ꓗꓪ ꓣꓳ ꓞꓳ ꓜꓴꓻ ꓢꓯꓸ ꓔꓬ ꓕ ꓑꓳꓸ ꓠꓬ ꓠꓱꓸ ꓐꓯꓼ ꓢꓴ ꓕꓯ ꓢꓲ ꓟꓽ ꓙꓽ ꓙꓰ ꓥ ꓡꓰ ꓠꓱꓸ ꓐꓯꓼ ꓢꓴ ꓐꓰ ꓕꓲ ꓡꓰ ꓒꓬꓱꓼ ꓡ ꓠꓹ ꓟ ꓠꓽ ꓢꓯꓼ ꓕꓵꓼ ꓠ ꓔ ꓟ ꓥ ꓡꓳ꓿ ꓖꓳ ꓡꓱ ꓢꓯꓼ ꓕꓵꓼˍ ꓟ ꓗꓪ ꓟꓲ ꓚꓲ ꓛꓬ ꓐꓱ ꓶ ꓔꓶ ꓙꓱ ꓚꓳ ꓠ ꓗꓹ ꓟ ꓥ ꓡꓳ꓿ ꓞꓲ ꓪꓴꓽ ꓢꓴ ꓥ ꓟꓲ ꓞꓳ ꓡꓯꓸ ꓐꓴ ꓥ ꓟꓲ ꓢ ꓠꓱꓸ ꓢ ꓐꓴ ꓥ ꓟꓲ ꓞꓳ ꓤ ꓕꓲ ꓣꓳ ꓠꓯꓸꓼ ꓗꓪ ꓔꓶ ꓙꓱꓽ ꓠꓽ ꓟꓽ ꓙꓳ ꓟꓽ ꓓ ꓟ ꓥ ꓡꓳ꓿ ꓔꓶ ꓙꓱꓽ ꓐꓯ ꓟ ꓠꓬ ꓧꓪꓸ ꓞꓲꓽ ꓔꓬ ꓟ ꓬꓲꓼ ꓟꓬ ꓕꓲ ꓟ ꓥ ꓡꓳ ꓐꓰ ꓮ-ꓣꓲ-ꓢꓴ-ꓔꓷ-ꓡꓰ ꓐꓯ ꓔ ꓡꓳ꓿ ꓞꓳ ꓤ ꓮꓽ ꓙꓵ ꓠꓬ ꓚꓲ ꓛꓬ ꓢꓶ ꓗꓪ ꓧꓪꓸ ꓡꓰ ꓠꓹ ꓟ ꓐꓱ ꓶ ꓥꓳ ꓡꓳꓸ ꓓꓴ ꓬꓲꓼ ꓟꓬ ꓥ ꓠꓬ ꓦ ꓐꓬꓱꓽ ꓙꓳˍ ꓡꓳ꓿ ꓣꓳ ꓒꓬꓱꓽ ꓠꓲꓹ ꓫꓵˍ ꓟ ꓔꓯ ꓓꓵꓽ ꓙꓽ ꓔꓬ ꓕꓲ ꓗꓹ ꓠꓬ ꓣꓳ ꓔꓶ ꓙꓱꓽ ꓠꓽ ꓚꓵ ꓚꓵ ꓒꓬꓱꓼ ꓡ ꓟꓽ ꓓ꓿ ꓣꓳ ꓓꓵꓽ ꓙꓽ ꓥꓳ ꓡꓳꓸ ꓔ ꓟ ꓡꓰ ꓚꓵ ꓚꓵ ꓒꓬꓱꓼ ꓡ ꓠꓹ ꓟ ꓐꓱ ꓶ ꓠꓬ ꓔꓶ ꓙꓱꓽ ꓖꓳ ꓟ ꓗꓪ ꓞꓲ ꓬꓰ ꓠꓹ ꓟ ꓐꓱ ꓶ ꓢꓯꓼ ꓕꓵꓼˍ ꓕꓯ ꓡꓰ ꓧꓪꓸ ꓡꓰ ꓐ ꓡ ꓟ ꓥ ꓡꓳ꓿ ꓣꓳ ꓠꓲꓹ ꓟ ꓗꓪ ꓒꓬꓱꓼ ꓡ ꓠꓲꓹ ꓫꓵˍ ꓟ ꓔꓶ ꓙꓱꓽ ꓕꓲ ꓟ ꓔꓯ ꓕꓳ ꓶ ꓗꓪ ꓧꓶꓸ ꓕꓯ ꓐꓳ ꓝꓲ ꓠꓽ ꓗꓹ ꓡꓳ꓿ ꓔꓶ ꓙꓱꓽ ꓖꓳ ꓟ ꓣꓳ ꓠꓲꓹ ꓟ ꓗꓪ ꓡꓰ ꓗꓶ ꓔ ꓕꓯ ꓠꓽ ꓔꓶ ꓙꓱꓽ ꓗꓪ ꓟꓽ ꓞꓲ ꓬꓰˍ ꓕꓯ ꓡꓰ ꓣꓳ ꓢꓯꓼ ꓕꓵꓼˍ ꓟ ꓗꓪ ꓐꓰ ꓠꓽ ꓗꓷ ꓗꓴˍ ꓟ ꓪꓴꓸ ꓠꓬꓲ ꓥ ꓡꓳ꓿ ꓔꓶ ꓙꓱꓽ ꓐꓰ ꓐꓯ ꓗꓸ ꓕꓯ ꓡ ꓞꓳ ꓕꓲ ꓣꓳ ꓐꓰ ꓕꓲ ꓣꓳ ꓠꓽ ꓟꓽ ꓫꓱꓸ ꓡꓯꓽ ꓘꓳ꓿ ꓕꓲ ꓗꓸ ꓕꓲ ꓣꓳ ꓠꓬ ꓢꓷꓸ ꓠꓲꓹ ꓗꓪ ꓮꓽ ꓘꓶꓸ ꓓꓻ ꓠꓲꓹ ꓫꓵ ꓡꓳꓹ ꓬꓰ ꓗꓪ ꓞꓲ ꓢꓳ ꓠꓲꓹ ꓫꓵˍ ꓟ ꓔꓶ ꓙꓱꓽ ꓙꓳˍ ꓡꓳ꓿ ꓕꓲ ꓐꓱ ꓔꓯ ꓠꓬ ꓧꓪꓽ ꓗꓳ ꓓꓱ ꓔꓬ ꓢ ꓠꓲꓹ ꓫꓵˍ ꓟ ꓔꓶ ꓙꓱꓽ꓾ ꓝꓮꓲ ꓕꓲ ꓐꓱ ꓔꓯ ꓠꓬ ꓜꓲꓻˍ ꓟ ꓞꓳ ꓤ ꓕꓲ ꓣꓳ ꓒꓬꓱꓼ ꓡꓰ ꓠꓲꓹ ꓫꓵˍ ꓟ ꓔꓶ ꓙꓱꓽ꓾ ꓝꓮꓲ ꓠꓬ ꓶꓻ ꓡꓯꓼ ꓟꓬꓱꓽ ꓗꓪ ꓪꓴꓽ ꓡ ꓟꓳ ꓡ ꓠꓲꓹ ꓫꓵˍ ꓟ ꓔꓶ ꓙꓱꓽ꓾ ꓟꓽ ꓥ ꓠꓬ ꓖꓳ ꓓꓱ ꓦꓯꓸ ꓡꓰ ꓠꓲꓹ ꓫꓵ ꓚꓱꓺ ꓡꓰ ꓠꓲꓹ ꓫꓵˍ ꓟ ꓔꓶ ꓙꓱꓽ꓾ ꓕꓱ ꓡꓱ ꓮꓽ ꓟꓬꓹ ꓫꓵ ꓙꓳˍ ꓟ ꓥ ꓡꓳ꓿ ꓖꓳ ꓡꓱ ꓠꓬ ꓣꓳ ꓠꓲꓹ ꓫꓵˍ ꓟ ꓔꓶ ꓙꓱꓽ ꓕꓲ ꓟ ꓔꓯ ꓕꓳ ꓶ ꓒꓬꓽ ꓗꓪ ꓧꓶꓸ ꓕꓯ ꓐꓳ ꓞꓲ ꓔ꓿ ꓖꓳ ꓗꓸ ꓠꓯꓸ ꓔꓶ ꓙꓱꓽ ꓐꓲ ꓡꓰ ꓠꓹ ꓟ ꓐꓱ ꓶ ꓞꓳ ꓫꓱ ꓠꓹ ꓔ ꓟ ꓚꓱꓹ ꓥꓪ ꓚꓱꓹ ꓔꓯ ꓑꓯꓹ ꓟ ꓗꓷ ꓩꓴ ꓡ ꓥꓳ꓿ ꓬꓲ ꓪꓴꓸ ꓠꓽ ꓐ ꓕꓲ ꓠꓬ ꓣꓳ ꓗꓶꓸ ꓔ ꓟ ꓔꓶ ꓙꓱꓽ ꓗꓪ ꓣꓳ ꓞꓲ ꓬꓰˍ ꓟ ꓔꓯ ꓣꓳ ꓠꓲꓹ ꓟ ꓗꓪ ꓦ ꓐꓬꓱꓽ ꓟꓳꓻ ꓠꓬꓲ ꓢꓷꓸ ꓠꓲꓹ ꓙꓵꓽ ꓪꓴꓸ ꓞꓴ ꓟꓶ ꓠꓹ ꓟ ꓔꓶ ꓙꓱꓽ ꓗꓶꓸ ꓔ ꓢꓴ ꓠꓬ ꓚꓲ ꓛꓬ ꓞꓳ ꓚꓲ ꓛꓬ ꓢꓷꓸ ꓠꓲꓹ ꓙꓵꓽ ꓪꓴꓸ ꓞꓴ ꓟꓶ ꓡꓰˍ ꓟ ꓦ ꓐꓬꓱꓽ ꓔꓯ ꓟꓳꓻ ꓠꓬꓲ ꓔꓬ ꓢ ꓠꓲꓹ ꓫꓵ ꓢꓴ ꓠꓬ ꓚꓲ ꓛꓬ ꓗꓳ ꓓꓱ ꓠꓬ ꓮꓽ ꓘꓶꓸ ꓔꓬ ꓢ ꓢꓲ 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 ꓡꓰ ꓓꓻˍ ꓟ ꓔꓯ ꓦ ꓐꓬꓱꓽ ꓟꓳꓻ ꓠꓬꓲ ꓖꓳ ꓡꓱ ꓦ ꓐꓬꓱꓽ ꓟꓳꓻˍ ꓟ ꓠꓬ ꓔꓶ ꓙꓱꓽ ꓗꓪ ꓞꓲ ꓬꓰ ꓠꓹ ꓟ ꓬꓲ ꓪꓴꓸ ꓟ ꓞꓲ ꓦ ꓕꓲ ꓦ ꓥ ꓡꓳ꓿ ꓠꓽ ꓐ ꓠꓬꓲ ꓔꓶ ꓙꓱꓽ ꓚꓱꓹ ꓖꓳ ꓟ ꓗꓪ ꓢꓯꓼ ꓕꓵꓼ ꓐ ꓡ ꓠꓹ ꓟ ꓐꓱ ꓶ ꓣꓳ ꓔꓯ ꓓꓵꓽ ꓖꓶ ꓓꓴ ꓕꓲ ꓟ ꓫꓸ ꓠ ꓔ ꓡꓳ꓿ ꓕꓱ ꓟ ꓠꓬ ꓣꓳ ꓔꓶ ꓙꓱꓽ ꓔꓯ ꓣꓳ ꓦ ꓡꓱ ꓐꓳ ꓢꓴ ꓕꓲ ꓣꓳ ꓠꓬꓲꓽ ꓣꓳ ꓔꓯ ꓑꓯꓹ ꓟꓸ ꓖꓶ꓿ ꓥꓪ ꓠꓽ ꓔꓶ ꓙꓱꓽ ꓕꓱ ꓡꓱ ꓗꓷ ꓔ ꓟ ꓥ ꓡꓳ ꓐꓰ ꓑꓯꓹ ꓟꓸ ꓖꓶ ꓗꓷ꓿ ꓔꓶ ꓙꓱꓽ ꓖꓳ ꓟ ꓐꓱ ꓶ ꓣꓳ ꓚꓵ ꓚꓵ ꓢꓯꓼ ꓕꓵꓼˍ ꓟ ꓗꓪ ꓪꓴꓽ ꓧꓶ ꓡ ꓕꓯ ꓠꓽ ꓗꓷ ꓠꓲꓹ ꓫꓵˍ ꓟ ꓠꓲꓹ ꓟ ꓚꓳ ꓡ ꓥꓳ꓿ ꓖꓳ ꓡꓱ ꓥ ꓟꓲ ꓣꓳ ꓠꓬ ꓢꓴ ꓔꓯ ꓑꓯꓹ ꓟꓸ ꓖꓶ ꓗꓷ ꓟ ꓑꓶꓸ ꓓꓴ ꓣꓳ ꓠꓽ ꓕꓲ ꓣꓳ ꓣꓳ ꓔꓯ ꓑꓯꓹ ꓟꓸ ꓖꓶ ꓔ ꓟ ꓑꓶꓸ ꓓꓴ ꓬꓲ ꓟꓽ ꓒꓬꓱꓼ ꓡ ꓕꓯ ꓠꓲꓹ ꓟ ꓗꓪ ꓟꓬꓽ ꓡꓰ ꓠꓲꓸ ꓡꓰ ꓠꓽ ꓫꓸ ꓔꓳ ꓡ ꓟ ꓑꓶꓸ ꓓꓴ ꓖꓳ ꓡꓱ ꓟꓽ ꓗꓷ ꓡꓰ ꓠꓹ ꓟ ꓢꓯꓼ ꓕꓵꓼˍ ꓥꓳ꓿ ꓕꓱ ꓟ ꓠꓬ ꓣꓳ ꓔꓶ ꓙꓱꓽ ꓗꓪ ꓞꓲ ꓬꓰ ꓠꓹ ꓟ ꓢꓯꓼ ꓕꓵꓼ ꓓꓴ ꓐꓱ ꓶ ꓣꓳ ꓔꓯ ꓗꓸ ꓠꓯꓸ ꓢꓲ ꓗꓪ ꓐꓰ ꓓꓵꓽ ꓖꓶˍ ꓟ ꓓꓵꓽ ꓖꓶ ꓓꓴ ꓕꓲ ꓫꓵꓽ ꓥ ꓡꓳ꓿ ꓝꓮꓲ ꓢ ꓫꓵꓽ ꓕꓲ ꓫꓵꓽ ꓠꓬ ꓔꓶꓸ ꓙꓱꓼ ꓕꓲ ꓟ ꓔꓯ ꓬꓲꓻ ꓙꓵꓹ ꓬꓲꓻ ꓦꓬꓼ ꓠꓬꓲ ꓕꓲ ꓟ ꓝꓲ ꓔ ꓠ ꓗꓹ ꓡꓳ꓿ ꓔꓶꓸ ꓙꓱꓼ ꓕꓱ ꓟ ꓔꓯ ꓕꓱ ꓕꓲ ꓘꓳꓼ ꓗꓪ ꓬꓲꓻ ꓐ ꓡ ꓠ ꓞꓲ ꓢꓯꓼ ꓕꓵꓼˍ ꓥꓳ꓿ ꓟꓽ ꓥ ꓠꓬ ꓦ ꓐꓹ ꓕꓲ ꓠꓬꓲ ꓟ ꓗꓪ ꓧꓪꓸ ꓡꓰ ꓠꓹ ꓟ ꓢꓯꓼ ꓕꓵꓼˍ ꓥꓳ ꓐꓰ ꓬꓲꓻ ꓙꓵꓹ ꓬꓲꓻ ꓦꓬꓼ ꓠꓬꓲ ꓝꓲ ꓔ ꓠ ꓗꓹ ꓡꓳ꓿ ꓖꓳ ꓡꓱ ꓟꓽ ꓥ ꓕꓯ ꓣꓳꓽ ꓠꓬ ꓔꓶꓸ ꓙꓱꓼ ꓕꓲ ꓟ ꓐꓱ ꓶ ꓮꓽ ꓟꓬꓹ ꓘꓳꓼ ꓟꓶ ꓫꓵꓻ ꓡꓰˍ ꓟ ꓑꓶꓸ ꓓꓴ ꓥ ꓡꓳ꓿ ꓠꓽ ꓑ ꓡꓲ ꓠꓬ ꓠꓬꓲ ꓝꓲꓸ ꓕꓲ ꓠꓬꓲ ꓬꓲ ꓡꓲ ꓠꓬꓲ ꓝꓲꓸ ꓕꓲ ꓠꓬꓲ ꓙꓵꓽ ꓗ ꓔꓯ ꓞꓳ ꓞꓳ ꓤ ꓮꓽ ꓙꓵ ꓬꓲ ꓫꓱꓹ ꓕꓲ ꓟ ꓞꓳ ꓫꓴꓽ ꓚꓱꓹ ꓬꓲ ꓫꓵꓼ ꓕꓲ ꓟ ꓔꓯ ꓞꓳ ꓫꓴꓽ ꓕꓶꓻ ꓡꓰ ꓠꓹ ꓟ ꓠꓬ ꓠꓬꓲ ꓝꓲꓸ ꓕꓲ ꓠꓬꓲ ꓞꓲ ꓢꓯꓼ ꓕꓵꓼ ꓠ ꓔ ꓟ ꓥ ꓡꓳ꓿ ꓣꓳ ꓔꓶ ꓙꓱ ꓐꓱ ꓶ ꓠꓬꓲ ꓝꓲꓸ ꓕꓲ ꓠꓬꓲ ꓗꓪ ꓞꓲ ꓕꓲ ꓠꓬꓲˍ ꓟꓲ ꓟꓽ ꓠꓽ ꓠ ꓢꓯꓼ ꓕꓵꓼ ꓗꓷ ꓕꓯ ꓢ ꓡ ꓥꓳ꓿ ꓠꓬꓲ ꓝꓲꓸ ꓕꓲ ꓠꓬꓲ ꓡꓰ ꓬꓰ ꓗꓷ ꓠꓬ ꓓꓻ ꓡꓰꓳ ꓐꓯ ꓟ ꓠꓽ ꓟꓽ ꓥ꓿ ꓔꓶ ꓙꓱ ꓐꓱ ꓶ ꓢꓯꓼ ꓕꓵꓼˍ ꓟ ꓗꓪ ꓬꓲ ꓪꓴꓸ ꓠꓬꓲ ꓝꓲꓸ ꓕꓲ ꓠꓬꓲ ꓢꓯꓼ ꓕꓵꓼ ꓗꓷ ꓠꓬ ꓗꓸ ꓠꓯꓸ ꓕꓯ ꓬꓰ ꓢ ꓡꓰˍ ꓥꓳ ꓐꓯ ꓟ ꓥ ꓡꓳ꓿ ꓔꓯ ꓥꓳ ꓠꓯꓼ ꓠꓯꓼ ꓔꓴ ꓢꓲ ꓙ ꓖꓴ ꓫꓱꓽ ꓠꓲꓹ ꓫꓵ ꓢꓴ ꓔꓶꓹ ꓠꓲꓹ ꓫꓵ ꓢꓴ ꓠꓬ ꓬꓲ ꓪꓴꓸ ꓕꓲ ꓠꓬꓲ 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 ꓗꓪ ꓠꓽ ꓔꓴ ꓢ ꓐꓯ ꓥ ꓟꓲ ꓗꓸ ꓠꓯꓸ ꓕꓲ ꓠꓯꓼ ꓗꓪ ꓮꓽ ꓘꓶꓸ ꓙꓽ ꓡ ꓟ ꓑꓶꓸ ꓓꓴ ꓔꓴ ꓠꓲꓹ ꓟꓽ ꓫꓵ꓿ ꓠꓬꓲꓸ ꓟꓲ ꓠꓬ ꓬꓲꓼ ꓔ ꓥꓳ ꓢ ꓠꓯꓼ ꓕꓯ ꓢꓲ ꓔꓴ ꓢꓲ ꓙ ꓖꓴ ꓫꓱꓽˍ ꓥꓳ ꓕꓱ ꓡꓱ ꓒꓬꓱꓼ ꓡ ꓗꓪ ꓡꓳ꓿ ꓖꓳ ꓡꓱ ꓒꓬꓱꓼ ꓡ ꓥ ꓟꓲ ꓣꓳꓽ ꓠꓬ ꓢꓯꓼ ꓕꓵꓼ ꓔꓴ ꓢꓲ ꓠꓬꓲ ꓝꓲꓸ ꓕꓲ ꓠꓬꓲ ꓐꓲ ꓡꓰˍ ꓗꓪ ꓞꓲ ꓔꓴ ꓢꓲ ꓙ ꓖꓴ ꓫꓱꓽˍ ꓠꓬ ꓠꓬꓲ ꓝꓲꓸ ꓕꓲ ꓠꓬꓲ ꓗꓸ ꓠꓯꓸ ꓕꓯ ꓢ ꓡꓰˍ ꓥꓳ ꓐꓰ ꓐꓯ ꓟ ꓥ ꓡꓳ꓿ ꓠꓽ ꓑ ꓥꓪ ꓠꓬ ꓠꓴ ꓬꓰˍ ꓟ ꓟꓬꓱꓽ ꓗꓪ ꓠꓴ ꓗꓹ ꓞꓲꓽ ꓠ ꓔ ꓡꓳ꓿ ꓔꓶ ꓙꓱꓽ ꓕꓲ ꓟ ꓗꓪ ꓢꓯꓼ ꓕꓵꓼ ꓔꓬ ꓥ ꓟꓲ ꓖꓳ ꓟ ꓠꓯꓸ ꓗꓪ ꓣꓳ ꓟꓽ ꓗꓹ ꓞꓲꓽ ꓕꓯ ꓠꓽ ꓔꓶ ꓙꓱꓽ ꓗꓪ ꓞꓲꓽ ꓬꓲꓼ ꓟꓽ ꓓ꓿ ꓖꓳ ꓡꓱ ꓟꓽ ꓗꓹ ꓞꓲꓽ ꓕꓯ ꓬꓲ ꓪꓴꓸ ꓕꓯ ꓣꓳ ꓢꓯꓼ ꓕꓵꓼ ꓗꓷ ꓟ ꓠꓬ ꓮꓽ ꓔꓳ ꓗꓷ ꓡꓰˍ ꓥꓳ꓿ ꓖꓳ ꓟ ꓑꓶꓸ ꓓꓴ ꓣꓳ ꓬꓰ ꓔꓬ ꓟ ꓗꓪ ꓗꓹ ꓞꓲꓽ ꓗꓳ ꓠꓽ ꓟ ꓥ ꓡꓳ꓿ ꓧꓶꓽˍ ꓟ ꓟꓽ ꓜꓳꓽ ꓟ ꓠꓬꓲ ꓕꓲ ꓠꓬꓲ ꓪꓽ ꓫꓱꓹˍ ꓟ ꓟꓽ ꓜꓳꓽ ꓟ ꓠꓬꓲ ꓕꓲ ꓠꓬꓲ ꓥ ꓠꓬ ꓠꓵꓻ ꓠꓲꓹ ꓟꓽ ꓜꓳꓽ ꓟ ꓠꓬꓲ ꓕꓲ ꓠꓬꓲ ꓠꓬ ꓟꓽ ꓢꓯꓸ ꓔꓬ ꓟ ꓠꓬꓲ ꓕꓲ ꓠꓬꓲ ꓥ ꓡꓳ ꓐꓰ ꓢꓷꓸ ꓠꓲꓹ ꓜꓳꓽ ꓢꓴ ꓕꓲ ꓣꓳ ꓡꓰ ꓑꓯꓹ ꓔ ꓡꓳ꓿ ꓖꓳ ꓡꓱ ꓠꓬꓲ ꓣꓳ ꓔꓶ ꓙꓱꓽ ꓐꓱ ꓶ ꓢꓯꓼ ꓕꓵꓼˍ ꓟ ꓗꓪ ꓗꓹ ꓞꓲꓽ ꓢꓴ ꓒꓬꓱꓼ ꓡ ꓠꓹ ꓟ ꓢꓯꓼ ꓕꓵꓼ ꓓꓴ ꓬꓲꓼ ꓡꓯ꓿ ꓮꓽ ꓙꓵ ꓢꓴ ꓚꓲ ꓛꓬ ꓗꓷ ꓔ ꓟ ꓔꓶ ꓙꓱꓽ ꓗꓪ ꓞꓲ ꓬꓰ ꓐ ꓡ ꓢꓴ ꓐꓴ ꓒꓬꓱꓼ ꓡꓰ ꓝꓲ꓿ ꓕꓱ ꓕꓲ ꓐ ꓗꓳ ꓠꓬ ꓔꓲ ꓒ ꓑꓲ ꓔ ꓤ ꓬꓲ ꓒꓴ ꓡꓰ ꓐꓰ ꓟ ꓖꓶ ꓡ ꓟ ꓟꓴ ꓘꓪ ꓐꓰ ꓫꓸ ꓕꓱ ꓟ ꓚꓱꓹ ꓔꓯ ꓠ ꓠꓹ ꓘꓳ ꓣꓴ ꓓꓴ ꓬꓲꓼ ꓡꓯ꓿ ꓧꓪꓽ ꓧꓪꓽ ꓕꓱ ꓕꓲ ꓙꓵꓹ ꓟꓵꓽ ꓘꓳꓼ ꓐꓰ ꓫꓸ ꓕꓱ ꓟ ꓙꓲꓽ ꓗꓪ ꓠꓬ ꓢꓲ ꓟꓯꓼ ꓓꓳ ꓠꓽ ꓡꓰ ꓐꓳ ꓔ ꓟ Greening the Christian Millennium ꓐꓯ ꓟ ꓕꓳ ꓶ ꓑꓶ ꓗꓪ ꓚꓳ ꓙꓲ-ꓢꓴ ꓢꓲ ꓤ ꓐꓴ ꓟꓵꓽ ꓘꓳꓼ ꓚꓱꓹ ꓔꓯ ꓟꓳꓸ ꓮ ꓡꓲ ꓬꓰ ꓔꓬ ꓡ ꓐꓯ ꓟ ꓔꓯ ꓠ ꓠꓽ ꓓꓴ ꓬꓰ ꓡꓯ꓿ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓟꓽ ꓙꓳ ꓡꓰ ꓠ ꓬꓰ ꓠꓹ ꓟ ꓐꓲ ꓶ ꓠꓬ ꓙꓲ-ꓢꓴ ꓢꓲ ꓤ ꓐꓴ ꓟꓬꓽ ꓠꓬꓲ ꓐꓶꓸ ꓠꓬꓲ ꓘꓴ ꓶ ꓞꓳ ꓠꓬ ꓟꓽ ꓓ ꓬꓸ ꓚꓲꓸ ꓟ ꓶꓻ ꓓꓽ ꓟ ꓙꓳˍ ꓡꓳ꓿ ꓖꓳ ꓡꓱ ꓠꓬꓲ ꓘꓴ ꓶ ꓞꓳ ꓐꓴ ꓠꓬ ꓮ ꓡꓲ ꓬꓰ ꓔꓬ ꓡ꓿ ꓟꓲ ꓠꓯ ꓗꓪ ꓫꓸ ꓓꓴ ꓟꓶꓽ ꓓꓴ ꓔꓳꓹ ꓜꓳꓽ ꓔꓬ ꓟ ꓞꓳ ꓤ ꓐꓴ ꓔꓯ ꓮꓽ ꓟꓬꓹ ꓫꓸ ꓡꓰ ꓠ ꓒꓬꓱꓼ ꓡ ꓢꓲ ꓟ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓕꓱ ꓟ ꓠꓬ ꓧꓶꓽ ꓧꓶꓽ ꓬꓰ ꓔ ꓟ ꓟꓬꓱꓽ ꓓꓽ ꓟ ꓥ ꓢꓲ ꓠꓬꓲ ꓮ ꓕꓯꓽ ꓥ ꓟꓲ ꓟꓽ ꓠꓽ ꓠ ꓬꓰ ꓔ ꓟ ꓟꓬꓱꓽ ꓥ ꓡꓳ꓿ ꓘꓴ ꓜꓲ ꓞꓳ ꓗꓪ ꓟ ꓬꓲ ꓓꓵ ꓣꓱꓽ ꓢꓴ ꓐꓴ ꓠꓬ ꓕꓱ ꓟ ꓚꓱꓹ ꓔꓯ ꓟꓳꓸ ꓞꓳ ꓤ ꓔꓯ ꓐꓯ ꓟꓸ ꓔ ꓟ ꓮꓽ ꓘꓶꓸ ꓟꓽ ꓙꓳˍ ꓥ ꓟꓲ ꓘꓴ ꓶ ꓞꓳ ꓠꓬ ꓙꓽ ꓔꓯ ꓢ ꓘꓶꓸ ꓣꓱꓽ ꓔꓬ ꓟ ꓗꓴꓷꓼ ꓐꓴ ꓬꓲ ꓓꓵ ꓣꓱꓽ ꓢꓴ ꓐꓴˍ ꓐꓰ ꓗꓴꓷꓼ ꓔꓯ ꓙꓵꓽ ꓢꓴ ꓐꓴ ꓔꓯ ꓕꓱ ꓟ ꓞꓽ ꓞꓽ ꓬꓰ ꓠꓹ ꓟ ꓐꓱ ꓶ ꓢꓯꓼ ꓖꓶ ꓠꓹ ꓟ ꓐꓯ ꓠꓹ ꓟ ꓮꓽ ꓘꓶꓸ ꓬꓸ ꓚꓬ ꓡꓳ꓿ ꓖꓳ ꓟ ꓡꓰ ꓟꓽ ꓞꓲ ꓕꓱ ꓡꓰ ꓗꓴꓷꓼ ꓗꓪ ꓟ ꓬꓲ ꓓꓵ ꓣꓱꓽ ꓢꓴ ꓐꓴ ꓙꓽ ꓶꓻ ꓤ ꓔꓯ ꓣꓱꓽ ꓔꓬ ꓟ ꓗ ꓟ ꓠꓲ ꓬꓲ ꓓꓵ ꓣꓱꓽ ꓢꓴ ꓐꓴˍ ꓐꓰ ꓞꓽ ꓞꓽ ꓪꓽ ꓡꓯꓽ ꓧꓳ ꓫꓱꓹ ꓡꓯꓽ ꓧꓳ ꓢꓲ ꓖꓪ ꓙꓱ ꓞꓰꓽ ꓢꓲ ꓠꓬꓲ ꓬꓰ ꓠꓹ ꓟ ꓐꓱ ꓶ ꓬꓴꓻ ꓚꓬ ꓡꓳ꓿ ꓟꓲ ꓠꓯ ꓕꓱ ꓟ ꓞꓻ ꓡ ꓟ ꓚꓱꓹ ꓔꓯ ꓟꓳꓸ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓱ ꓜꓲꓼ ꓓꓴ ꓗꓪ ꓠꓬ ꓕꓱ ꓟ ꓔꓯ ꓫꓸ ꓪꓸ ꓘꓶꓽ ꓮ ꓡꓲ ꓐꓯ ꓥ ꓐꓯ ꓠꓬ ꓧꓪꓸ ꓛꓲꓽ ꓓꓴ ꓬꓲ ꓙꓲꓽ ꓐꓰ ꓕꓱ ꓡꓱ ꓐꓯ ꓔ ꓡꓳ꓿ ꓐꓯ ꓟꓴ ꓢꓷꓸ ꓟ ꓠꓬ ꓟꓲ ꓠꓯ ꓞꓻ ꓡ ꓟ ꓔꓯ ꓧꓶꓽ ꓧꓶꓽ ꓟꓽ ꓙꓳ ꓡꓰ ꓠ ꓢꓯꓼ ꓕꓵꓼˍ ꓟ ꓠꓬ ꓠꓬꓸ ꓠꓬꓲ ꓟꓲ ꓠꓯ ꓗꓪ ꓣꓳꓽ ꓔꓯ ꓪꓴ-ꓢ ꓡꓰ ꓟꓳꓸ ꓖꓶ ꓡ ꓟ ꓧꓪꓸ ꓛꓲꓽ ꓠꓹ ꓟ ꓬꓲ ꓢꓷꓸ ꓡꓰ ꓓꓴ ꓕꓲ ꓟ ꓥ ꓪ꓿ ꓕꓱ ꓟ ꓔꓯ ꓣꓳꓽ ꓢꓯꓼ ꓕꓵꓼˍ ꓠꓬ ꓢꓲꓽ ꓫꓬ ꓕꓲ ꓗꓪ ꓐꓯ ꓔ ꓟ ꓡꓰ ꓐꓰ ꓕꓲ ꓡꓰ ꓣꓳꓽ ꓠꓬ ꓠꓬꓲ ꓟꓳꓻ ꓓꓴ ꓠꓯꓸꓼ ꓗꓪ ꓟꓬꓱꓽ ꓬꓲꓻ ꓔꓬ ꓟ ꓥ ꓡꓳ ꓐꓯˍ ꓟ ꓬꓲ ꓢꓷꓸ ꓡꓰ ꓓꓴ ꓒꓬꓱꓼ ꓡ ꓓꓴ ꓥꓳ꓿ ꓖꓳ ꓟ ꓑꓶꓸ ꓓꓴ ꓠꓲ ꓘꓴ ꓜꓲ ꓞꓳ ꓠꓬ ꓪꓴ-ꓢ ꓡꓰ ꓚꓰꓼ ꓔ ꓟ ꓐꓰ ꓔꓱꓹ ꓚꓵˍ ꓟ ꓚꓱꓹ ꓔꓯ ꓟꓳꓸ ꓢꓷꓸ ꓠꓲꓹ ꓙꓳ ꓒ ꓕꓲ ꓣꓳˍ ꓡꓰ ꓐꓰ ꓬꓲꓻ ꓔ ꓟ ꓟꓬꓱꓽ ꓙꓳˍ ꓡꓳ꓾ ꓶꓻ ꓙꓳˍ ꓡꓳ꓿ ꓕꓱ ꓡꓱ ꓬꓰˍ ꓕꓯ ꓬꓲꓻ ꓔ ꓟ ꓟꓬꓱꓽ ꓠꓬꓲꓽ ꓚꓱꓹ ꓙꓳˍ ꓡꓳ꓿ ꓕꓲ ꓫꓵꓽ ꓠꓬ ꓟꓲ ꓠꓯ ꓕꓲ ꓠꓬꓲ ꓡꓰ ꓕꓲ ꓠꓬꓲ ꓬꓲ ꓐꓶꓹ ꓞꓻ ꓡ ꓟ ꓕꓱ ꓟ ꓔꓯ ꓟꓲ ꓠꓯ ꓢꓷꓸ ꓠꓲꓹ ꓗꓪ ꓐꓰ ꓢꓷꓸ ꓙ ꓟꓳ ꓙ ꓐ ꓡ ꓟ ꓕꓱ ꓡꓱ ꓫꓵꓽ ꓔꓯ ꓧꓪ ꓟꓰ ꓢꓲ ꓠꓬꓲ ꓚꓵ ꓚꓵ ꓞꓳ ꓤ ꓐꓴ ꓟꓬ ꓢꓶꓽ ꓐꓴ ꓡ ꓠ ꓢꓷꓸ ꓡꓰ ꓠ ꓟꓸ ꓖꓶ ꓢꓲ ꓠꓬꓲ ꓕꓱ ꓟ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓟꓽ ꓙꓳ ꓡꓰ ꓠ ꓢꓯꓼ ꓕꓵꓼ ꓠꓹ ꓟ ꓟꓸ ꓖꓶ ꓠ ꓗꓹ ꓡꓳ꓿ ꓖꓳ ꓟ ꓡꓰ ꓟꓽ ꓞꓲ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓑꓶꓸ ꓓꓴ ꓠꓲ ꓞꓳ ꓤ ꓔꓯ ꓮ ꓟꓬ ꓗꓪ ꓛꓲ ꓟꓽ ꓙꓲˍ ꓟ ꓒꓬꓱꓼ ꓡ ꓟ ꓐꓰ ꓫꓸ ꓢꓴ ꓟꓶꓽ ꓢꓴ ꓐꓱ ꓶ ꓛꓲ ꓡ ꓟ ꓙꓲꓻ ꓗꓪ ꓤ ꓠꓱ ꓟ ꓞꓲ ꓐꓴ ꓔꓯ ꓮ ꓟꓬ ꓗꓪ ꓛꓲ ꓫꓸ ꓡꓰ ꓝꓲˍ ꓟ ꓒꓬꓱꓼ ꓡ ꓓꓴ ꓕꓱ ꓫꓵꓽ ꓔꓯ ꓥ ꓟꓲ ꓟꓸ ꓖꓶ ꓠ ꓗꓹ ꓡꓳ꓿ ꓕꓱ ꓡꓱ ꓞꓼ ꓡ ꓟ ꓑꓶꓸ ꓓꓴ ꓠꓲ ꓤ ꓠꓱ ꓐꓴ ꓐꓱ ꓶ ꓥ ꓟꓲ ꓫꓸ ꓡꓰ ꓟꓲ ꓠꓯ ꓥ ꓟꓲ ꓮꓽ ꓘꓶꓸ ꓫꓸ ꓡ ꓟ ꓑꓶꓸ ꓓꓴ ꓠꓲ ꓬꓲ ꓟꓶꓽ ꓗꓪ ꓟꓲ ꓠꓯ ꓠꓬ ꓮꓸ ꓟꓬ ꓗꓪ ꓛꓲ ꓫꓸ ꓙꓵ ꓟꓶꓽ ꓙꓲ ꓓꓴ ꓔꓳꓹ ꓜꓳꓽ ꓡ ꓠꓬꓲ ꓔ ꓟ ꓔꓯ ꓢꓷꓸ ꓡꓰ ꓞꓲ ꓠ ꓗꓹ ꓡꓳ꓿ ꓙꓲ-ꓢꓴ ꓢꓲ ꓤ ꓐꓴ ꓠꓬ ꓟꓲ ꓠꓯ ꓕꓲ ꓠꓬꓲ ꓡꓰ ꓕꓲ ꓠꓬꓲ ꓞꓼ ꓡ ꓟ ꓠꓬ ꓚꓰ ꓚꓰ ꓒꓬꓱꓼ ꓡ ꓥ ꓐꓯˍ ꓟ ꓔꓯ ꓘꓳ ꓣꓴˍ ꓠꓬ ꓪꓴ-ꓢ ꓶꓼ ꓓꓳ ꓫꓱꓹ ꓓꓳ ꓐꓲ ꓶ ꓣꓳꓽ ꓠꓬ ꓟꓽ ꓓ ꓬꓴꓸ ꓚꓲꓸˍ ꓟ ꓶꓻ ꓔꓯ ꓟꓯꓻ ꓔ ꓢꓴ ꓬꓲ ꓜꓴꓻ ꓬꓲ ꓟꓯꓼ ꓥ ꓢꓲ ꓠꓬꓲ ꓕꓱ ꓟ ꓠꓬ ꓣꓳꓽ ꓔꓯ ꓢꓷꓸ ꓙ ꓟꓳ ꓙ ꓠꓹ ꓟ ꓘꓴꓻ ꓔꓬ ꓟ ꓟꓬꓱꓽ ꓕꓲ ꓟ ꓥ ꓡꓳ꓿ ꓡꓳ ꓑ ꓢꓲꓽ ꓕꓯ ꓗꓴꓷꓼ ꓐꓴ ꓙꓳ ꓢ ꓔꓬ ꓢ ꓠꓹ ꓟ ꓐꓱ ꓶ ꓮꓸ ꓔꓳꓸ ꓢꓯꓼ ꓔꓯ ꓮꓽ ꓔꓳ ꓔꓳ ꓒꓬꓱꓽ ꓗꓷ ꓟ ꓕꓱ ꓡꓱ ꓬꓰˍ ꓟ ꓟꓽ ꓬꓰ ꓠꓹ ꓟ ꓐꓱ ꓶ ꓬꓲ ꓪꓽ ꓔꓯ ꓬꓲꓻ ꓠꓬꓲꓸ ꓖꓶ ꓓ ꓡꓳ꓿ ꓕꓱ ꓡꓱ ꓬꓰˍ ꓟ ꓠꓬ ꓦꓲ-ꓐꓱ-ꓣꓴ ꓢꓲꓽ ꓫꓬ ꓕꓶꓽ ꓗꓪ ꓐꓯ ꓔ ꓟ ꓡꓰ ꓐꓰ ꓕꓲ ꓡꓰ ꓟꓷꓽ ꓠꓷꓹ ꓝꓸ ꓔ ꓟ ꓐꓯˍ ꓟ ꓥ ꓡꓳ꓿ ꓔꓯ ꓥꓳꓽ ꓐꓯ ꓠꓬ ꓟꓷꓽ ꓠꓷꓹ ꓝꓸ ꓒ ꓮ ꓟꓳꓽ ꓢꓲ ꓡꓰ ꓫꓸ ꓢꓴ ꓟꓶꓽ ꓢꓴ ꓔꓯ ꓠꓬꓲꓸ ꓔ ꓟ ꓟꓽ ꓔꓱꓹˍ ꓟ ꓬꓰˍ ꓟ ꓢ-ꓟ-ꓡꓲ ꓟꓵꓽ ꓗꓪ ꓟ ꓤ ꓟꓶ ꓤ ꓕꓲ ꓣꓳ ꓚꓱꓹ ꓔꓯ ꓬꓲ ꓠꓬ ꓟꓽ ꓠꓲꓹ ꓫꓵˍ ꓟ ꓚꓱꓹ ꓐꓳ ꓔ ꓡꓳ꓿ ꓖꓳ ꓟ ꓡꓰ ꓐꓰ ꓕꓲ ꓡꓰ ꓙꓲ-ꓢꓴ ꓢꓲ ꓤ ꓐꓴ ꓥ ꓟꓲ ꓟꓽ ꓙꓲˍ ꓟ ꓔꓯ ꓬꓰ ꓔꓬ ꓢꓴ ꓕꓱ ꓟ ꓠꓬ ꓪꓴ-ꓢ ꓠꓲꓹ ꓡꓶꓽ ꓟꓽ ꓥ꓿ ꓕꓱ ꓟ ꓠꓬ ꓐꓲ ꓡꓰ ꓝꓲˍ ꓟ ꓥ ꓡꓳ ꓐꓰ ꓞꓳ ꓤ ꓮꓽ ꓟꓬꓹ ꓔꓯ ꓢꓷꓸ ꓡꓰ ꓝꓲ ꓠ ꓗꓹ ꓡꓳ꓿ ꓠꓸ ꓐ ꓠꓬꓲꓽ ꓕꓲ ꓟ ꓠꓬ ꓟꓽ ꓔꓱꓹˍ ꓟ ꓞꓳ ꓙꓳ ꓚꓱꓹ ꓶꓻ ꓡꓯꓼ ꓟꓴ ꓚꓱꓹ ꓗꓴꓷꓼ ꓙꓲꓽ ꓚꓱꓹ ꓕꓱ ꓟ ꓮꓽ ꓙꓵ ꓔꓯ ꓣꓴ ꓓꓳ ꓗꓷ ꓠꓹ ꓟ ꓐꓲ ꓶ ꓥ ꓡꓳ꓿ ꓕꓱ ꓟ ꓠꓬ ꓞꓳ ꓤ ꓕꓲ ꓣꓳ ꓪ ꓙꓲꓽ ꓪꓽ ꓐꓰ ꓙꓲ-ꓢꓴ ꓢꓲ ꓤ ꓐꓴ ꓪ ꓙꓲꓽ ꓪꓽ ꓐꓰ ꓶ ꓔꓱꓹ ꓚꓵˍ ꓟ ꓙꓳ ꓠꓹ ꓟ ꓐꓰ ꓶ ꓟꓽ ꓢꓲꓽ ꓟꓽ ꓫꓬꓻˍ ꓟ ꓟꓽ ꓙꓳ ꓠꓹ ꓟ ꓐꓰ ꓶ ꓞꓳ ꓙꓳ ꓢꓯꓸ ꓔꓬ ꓟ ꓠꓬ ꓮ ꓕꓯꓽ ꓥ ꓟꓲ ꓐꓲ ꓡꓰˍ ꓟ ꓟꓽ ꓙꓳˍ ꓟ ꓕꓲ ꓡꓱ ꓫꓵꓽ ꓔꓯ ꓧꓪ ꓢꓲ ꓠꓬꓲ ꓟꓳꓸ ꓖꓶ ꓠ ꓗꓹ ꓡꓳ꓿ ꓖꓳ ꓡꓱ ꓢꓲ ꓠꓬꓲ ꓙꓲ-ꓢꓴ ꓢꓲ ꓤ ꓐꓴ ꓠꓬ ꓣꓳ ꓞꓳ ꓤ ꓐꓰ ꓶ ꓣꓱꓽ ꓬꓰˍ ꓟ ꓮꓸ ꓔꓳꓸ ꓢꓯꓼ ꓔꓯ ꓢ ꓢ ꓧꓪ ꓐ ꓡ ꓠꓹ ꓟ ꓐꓰ ꓶ ꓢꓯꓼ ꓕꓵꓼ ꓠꓹ ꓟ ꓐꓰ ꓝꓮꓲ ꓕꓲ ꓧꓪꓹ ꓫꓬꓹ ꓑꓱ ꓠꓹ ꓟ ꓐꓰ ꓶ ꓣꓳꓽ ꓠꓬ ꓢꓯꓼ ꓕꓵꓼ ꓠ ꓗꓹ ꓡꓳ꓿ ꓕꓱ ꓟ ꓠꓬ ꓟꓲ ꓘꓶꓻ ꓕꓶꓽ ꓗꓪ ꓪꓴ-ꓢ ꓡꓰ ꓐꓯ ꓔ ꓟ ꓔꓱꓹ ꓚꓵˍ ꓟ ꓬꓰ ꓠꓹ ꓟ ꓠꓴꓻˍ ꓟ ꓠꓲꓹ ꓟ ꓡꓰ ꓠꓵ ꓠꓹ ꓟ ꓪꓴ-ꓢ ꓐꓰ ꓕꓲ ꓪꓺꓼ ꓙꓽ ꓣꓳˍ ꓟ ꓠꓲꓹ ꓟ ꓡꓰ ꓙ ꓫꓱꓽ ꓠꓹ ꓟ ꓐꓯˍ ꓟ ꓚ ꓚꓱꓹ ꓔꓯ ꓣꓳꓽ ꓠꓬ ꓛꓳˍ ꓟ ꓒꓬꓱꓼ ꓡ ꓓꓴ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓮ ꓣꓲ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓖꓶ ꓔꓲ ꓖꓶ ꓠꓹ ꓟ ꓪꓽ ꓘꓴ꓿ ꓦꓲ ꓘꓳ ꓐꓱ ꓶ ꓔꓬ ꓢ ꓠꓹ ꓟ ꓪꓽ ꓘꓴ꓿ ꓠꓲꓹ ꓟ ꓫꓸ ꓓꓴ ꓙꓪ ꓕꓯ ꓥ ꓟꓲ ꓪꓽ ꓘꓴ꓿ ꓤ ꓠꓬꓲ ꓡ ꓓꓴ ꓙꓪ ꓕꓯ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓓꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿